ꓮ ꓟ ꓐꓴ ꓦꓬꓼ ꓠꓬꓲ ꓗꓪ ꓣꓱꓽ ꓬꓰ ꓗꓴꓸ ꓡ ꓟ ꓮꓽ ꓙꓵ ꓔꓯ ꓡꓳꓸ ꓠꓬꓲ ꓕꓯ ꓠꓬ ꓠꓴ ꓮ ꓟ ꓐꓴ ꓟꓽ ꓠꓲꓹ ꓘꓪ ꓫꓵ꓿ ꓠꓴ ꓠꓲꓹ ꓘꓪ ꓫꓵ ꓟꓽ ꓫꓵ ꓟꓽ ꓢꓷ ꓥꓪ ꓠꓬ ꓟꓬ ꓐꓲ ꓮꓽ ꓘꓶꓸ ꓓꓳ ꓔꓬꓳ꓿ ꓮ ꓡꓲ ꓘꓹ ꓐꓯ ꓠꓬ ꓮ ꓟ ꓐꓴ ꓮ ꓟ ꓐꓯ ꓟ ꓕꓲ ꓣꓳ ꓬꓲ ꓕꓲ ꓤꓶꓽ ꓗꓪ ꓟꓬ ꓐꓲ ꓓꓳˍ ꓟ ꓮꓽ ꓙꓵ ꓔꓯ ꓡꓳꓽ ꓐꓯ ꓕꓯ ꓠꓬ ꓠꓯꓸ ꓬꓲ ꓕꓲ ꓓꓴꓽ ꓟꓬ ꓛꓲ ꓟꓽ ꓙꓳ ꓥ ꓟꓲ ꓬꓲ ꓙꓬ ꓡꓳ ꓗꓸ ꓕꓲ ꓓꓴꓽ ꓟꓬ ꓛꓲ ꓠꓬ ꓙꓳˍ ꓥꓳ꓿ ꓟꓬ ꓐꓲ ꓟ ꓡꓯ ꓮꓽ ꓙꓵ ꓔꓯ ꓡꓳꓽ ꓐꓯ ꓕꓯ ꓠꓬ ꓖꓳ ꓠꓬ ꓠꓬꓲ ꓟꓲ ꓥꓪ ꓬꓲ ꓕꓲ ꓟꓳꓼ ꓠꓬ ꓫꓵꓽ ꓥ ꓐꓯ ꓠꓬ ꓟꓸ ꓟ ꓟꓬ ꓐꓲ ꓕꓲ ꓟ ꓥ ꓡꓳ꓿ ꓪ ꓠꓬ ꓟꓸ ꓟ ꓟꓬ ꓐꓲ ꓐꓰ ꓗꓴꓸ ꓐꓯ ꓐꓯ ꓕꓯ ꓠꓬ ꓟꓸ ꓟ ꓐꓴ ꓓꓳꓸ ꓟ ꓟꓬ ꓐꓲ ꓠꓬ ꓮꓽ ꓟꓬꓹ ꓫꓵꓽ ꓑꓶꓸ ꓓꓴ ꓓꓳꓸ ꓥꓳ꓿ ꓡꓲ ꓪꓴꓸ ꓕꓲ ꓫꓵꓽ ꓠꓬ ꓤ ꓫꓵꓸ ꓓꓳꓸ ꓟ ꓟꓬ ꓐꓲ ꓟꓸ ꓟ ꓐꓯ ꓕꓯ ꓠꓬ ꓠꓬꓲ ꓟꓲ ꓪꓽ ꓜꓲ ꓐꓯ ꓠ ꓗꓹ ꓟ ꓠꓬ ꓤ ꓫꓵꓸ ꓤ ꓟꓲ ꓐꓱ ꓓꓳꓸ ꓖꓶ ꓟ ꓟꓬ ꓐꓲ ꓕꓲ ꓟ ꓥꓳ꓿ ꓖꓳ ꓠꓬ ꓟꓬ ꓐꓲ ꓐꓯ ꓕꓯ ꓫꓱꓸ ꓤ ꓢꓲ ꓓꓳꓸ ꓟ ꓟꓬ ꓐꓲ ꓐꓰ ꓠꓲꓹ ꓠꓵ ꓢꓲ ꓓꓳꓸ ꓟ ꓟꓬ ꓐꓲ ꓐꓰ ꓠꓲꓹ ꓟ ꓦꓶ ꓢꓲ ꓓꓳꓸ ꓟ ꓟꓬ ꓐꓲ ꓟꓬ ꓐꓲ ꓬꓲ ꓫꓱꓹ ꓙꓰ ꓙꓳ ꓥꓳ ꓥ꓿ ꓖꓳ ꓡꓱ ꓥ ꓟꓲ ꓮ ꓟ ꓕꓲ ꓣꓳ ꓓꓳꓸ ꓟ ꓟꓬ ꓐꓲ ꓠꓬ ꓓꓽ ꓪꓴꓸ ꓠꓬ ꓮꓸ ꓫꓵ ꓐꓱ ꓥ ꓮ ꓟ ꓐꓱ ꓥ ꓐꓯ ꓠꓬ ꓤ ꓫꓵꓸ ꓤ ꓠꓲ ꓐꓱ ꓥ꓿ ꓕꓲ ꓗ ꓕꓲ ꓧꓪꓹ ꓦꓲ ꓢꓲ ꓒꓽ ꓑꓶꓸ ꓓꓴ ꓓꓳꓸ ꓟ ꓟꓬ ꓔꓯ ꓔꓯ ꓠꓬ ꓙꓳ ꓓꓴ꓿ ꓕꓲ ꓗ ꓕꓲ ꓣꓳ ꓠꓬ ꓮꓽ ꓟꓬꓹ ꓦꓲ ꓢꓲ ꓒꓽ ꓐꓱ ꓮꓽ ꓟꓬꓹ ꓓꓳꓸ ꓓꓴ꓿ ꓕꓲ ꓗ ꓕꓲ ꓣꓳ ꓠꓬ ꓠꓲꓹ ꓠꓲꓹ ꓤ ꓓꓳ ꓛꓲ ꓡꓰ ꓗꓹ ꓐꓰ ꓦꓲ ꓢꓲ ꓒꓽ ꓐꓱ ꓓꓳ ꓟꓽ ꓛꓲ ꓥ꓿ ꓪꓴꓸ ꓠꓬ ꓠꓲꓸ ꓐꓯ ꓦꓲ ꓘꓴ ꓡ ꓞꓳ ꓑꓶꓸ ꓓꓴ ꓓꓳꓸ ꓟ ꓟꓬ ꓐꓲ ꓟꓲ ꓙꓳ ꓥꓳ ꓡꓯ꓿ ꓟꓬ ꓐꓲ ꓐꓯ ꓟ ꓬꓲ ꓫꓵꓹ ꓙꓲ ꓙꓳ ꓥꓳ꓿ ꓖꓳ ꓡꓱ ꓠꓬꓲ ꓟꓲ ꓮꓸ ꓫꓵ ꓐꓯ ꓠꓲꓹ ꓫꓵ ꓐꓯ ꓠꓬ ꓥꓳ ꓙꓳ ꓕꓳ ꓶ 22 ꓕꓱ 6 ꓝꓲꓸ ꓗꓪ ꓮ ꓟ ꓐꓴ ꓠꓬ ꓠꓴ ꓪꓽ ꓤ ꓠꓱ ꓐꓱ ꓶ ꓟꓬ ꓐꓲ ꓓꓳꓸ ꓟ ꓠꓴ ꓐꓱ ꓶ ꓮ ꓡꓲ ꓬꓰ ꓠ ꓗꓹ ꓐꓯ ꓠꓬ ꓟꓸ ꓖꓶ ꓐꓱ ꓶ ꓢꓲ ꓠꓬꓲ ꓙꓲˍ ꓟ ꓚꓬꓴ ꓪ ꓫꓱꓽ ꓠꓹ ꓟ ꓐꓱ ꓶ ꓡꓯ ꓢꓯꓼ ꓖꓶ ꓔ ꓡꓳ꓿ ꓬꓲ ꓟꓲ ꓛꓬꓻ ꓡꓰ ꓐꓯˍ ꓟ ꓕꓱ ꓟ ꓥꓪ ꓙꓽ ꓖꓶ ꓔ ꓟ ꓐꓯ ꓬꓲ ꓟ ꓟ ꓙ ꓖꓴ ꓢꓲ ꓙ ꓟꓳ ꓙ ꓟ ꓐꓯ ꓠꓬ ꓮꓽ ꓘꓶꓸ ꓧꓳꓹ ꓡꓯꓽ ꓘꓳ ꓡꓯ ꓫꓵ ꓮꓽ ꓟꓬꓹ ꓙꓳˍ ꓡꓳ꓿ ꓮꓽ ꓢꓳ ꓮ ꓟ ꓪꓴꓽ ꓟꓬ ꓐꓰ ꓓꓳꓸˍ ꓟ ꓐꓯˍ ꓟ ꓗꓪ ꓣꓳ ꓮ ꓟ ꓐꓴ ꓠꓬ ꓤ ꓠꓱ ꓦꓵ ꓖꓶ ꓗꓸ ꓠꓯ ꓤ ꓦꓵ ꓠꓱ ꓦꓵˍ ꓟ ꓗꓪ ꓤ ꓫꓵꓸ ꓤ ꓟꓶ ꓔꓯ ꓟꓸ ꓖꓶˍ ꓟ ꓗꓪ ꓣꓳ ꓠꓬ ꓮ ꓐꓽ ꓪꓴ ꓕꓯꓽ ꓢꓲ ꓶꓻ ꓮꓽ ꓟꓬꓸ ꓙꓳˍ ꓡꓳ꓿ ꓶꓻ ꓮꓽ ꓟꓬꓸ ꓙꓳˍ ꓡꓳ ꓐꓯˍ ꓟ ꓗꓪ ꓮ ꓟ ꓐꓴ ꓡꓲ ꓤ ꓠꓱ ꓐꓴ ꓔꓯ ꓟꓸ ꓖꓶ ꓑꓱꓺ ꓖꓶˍ ꓟ ꓠꓬ ꓮ ꓐꓽ ꓮ ꓐꓽ ꓪꓴ ꓡꓰ ꓟꓸ ꓖꓶ ꓑꓱꓺ ꓖꓶˍ ꓟ ꓕꓯꓽ ꓢꓲ ꓪ ꓜꓲ ꓟꓬꓽˍ ꓡꓳ꓿ ꓥꓪ ꓕꓱ ꓡꓱ ꓐꓯ ꓠꓲꓹ ꓫꓵˍ ꓥꓳ꓿ ꓖꓳ ꓡꓱ ꓠꓬ ꓠꓬꓲꓸ ꓟꓲ ꓮꓽ ꓟꓬꓹ ꓟꓽ ꓐꓯ ꓔꓬ ꓕꓲ ꓫꓵꓽ ꓐꓯ ꓠꓬꓲ ꓦ-ꓠ ꓐꓯˍ ꓟ ꓕꓱ ꓕꓲ ꓣꓳ ꓟ ꓙ ꓖꓴ ꓔꓯ ꓣꓳ ꓡꓳꓸ ꓠꓬꓲ ꓦ-ꓠ ꓕꓱ ꓣꓳ ꓟ ꓙ ꓖꓴ ꓠꓬ 1 ꓢ-ꓟꓴ-ꓬꓲ ꯊꓳꓼ ꓶ 1 ꓕꓱ 9 ꓝꓲꓸ ꓐꓰ 10 ꓝꓲꓸ ꓗꓪ ꓣꓳ ꓡꓳꓸ ꓠꓬꓲ ꓕꓯ ꓮ ꓡꓲ ꓐꓯˍ ꓐꓯ ꓕꓱ ꓟ ꓕꓲ ꓡꓬ ꓵ ꓠꓬ ꓖꓳ ꓡꓱ ꓢꓲ ꓬꓲ ꓪꓽ ꓠꓬ ꓫ-ꓬꓲ-ꓡꓳ ꓡꓳ ꓒꓱ ꓗꓪ ꓜꓽ ꓓꓳ ꓗꓷ ꓠꓬ ꓦ-ꓠ ꓔꓴ ꓙꓰˍ ꓡꓳ꓿ ꓖꓳ ꓕꓯ ꓔꓲ ꓒ ꓯ-ꓡꓲ-ꓬ ꓠꓬ ꓬꓰ-ꓧꓳ-ꓧꓪ ꓢꓲꓽ ꓫꓬ ꓦꓲ ꓗ ꓘꓶꓽ ꓗꓪ ꓬꓲ ꓘꓴ ꓒ ꓕꓲ ꓗꓪ ꓠꓬꓲ ꓠꓹ ꓢꓴ ꓦ-ꓠ ꓠꓬ ꓠꓲꓹ ꓫꓸ ꓫꓸ ꓐꓰ ꓔꓬ ꓢꓲ ꓬꓰ-ꓧꓳ-ꓧꓪ ꓔꓯ ꓪꓽ ꓘꓴ ꓢꓲ ꓠꓬꓲ ꓮꓽ ꓘꓶꓸ ꓥꓴ ꓔꓬ ꓡꓳ꓿ ꓦ-ꓠ ꓮꓽ ꓘꓶꓸ ꓥꓴ ꓔꓬ꓿ ꓦ-ꓠ ꓕꓱ ꓟ ꓞꓳ ꓡꓱꓽ ꓟ ꓡꓯ ꓤ ꓠꓱ ꓟꓽ ꓙꓳ꓿ ꓦ-ꓠ ꓮꓽ ꓘꓶꓸ ꓥꓴ ꓔꓬ ꓙꓳ꓿ ꓮꓸ ꓫꓵ ꓪꓴꓸ ꓠꓬꓲ ꓥꓪ ꓠꓽ ꓐꓯ ꓤ ꓠꓱ ꓠꓱˍ ꓟ ꓗꓪ ꓐꓰ ꓥꓴ ꓚꓬꓴ ꓫꓵꓽ꓾ ꓤ ꓠꓱ ꓕꓱ ꓣꓳ ꓦꓵꓻ ꓠꓲꓹ ꓫꓵˍ ꓟ ꓗꓪ ꓐꓰ ꓥꓴ ꓚꓬꓴ ꓫꓵꓽ꓿ ꓠꓬꓲꓸ ꓟꓲ ꓦꓲ ꓢꓲ ꓟ ꓬꓰ-ꓢꓴ ꓐꓴ ꓕꓲ ꓗ ꓕꓲ ꓣꓳ ꓤ ꓠꓱ ꓦꓵꓻ ꓠꓲꓹ ꓟꓽ ꓫꓵ ꓡꓯ꓿ ꓐꓲˍ ꓟ ꓖꓳ ꓓꓱ ꓕꓱ ꓟ ꓐꓲˍ ꓡꓰ ꓳꓸ ꓗꓷ ꓡꓰ ꓟ ꓡ ꓙꓳˍ ꓙꓳ꓿ ꓤ ꓟꓶ ꓤ ꓕꓲ ꓣꓳ ꓶꓻ ꓠꓬ ꓫꓵꓽ ꓥ꓿ ꓤ ꓦꓵꓻ ꓠꓱ ꓦꓵꓻ ꓠꓹ ꓟ ꓶꓻ ꓙꓳˍ ꓡꓯ꓿ ꓤ ꓠꓱ ꓐꓱ ꓶ ꓠꓴ ꓫꓬꓹ ꓔꓬ ꓠ ꓗꓹ ꓡꓳ ꓐꓯˍ ꓟ ꓕꓱ ꓟ ꓐꓯ ꓘꓶ ꓕꓱ ꓟ ꓠꓬ ꓮꓸ ꓓꓲꓽ ꓬꓳꓸ ꓚꓬ ꓟ ꓕꓲ ꓘꓶ꓿ ꓮ ꓟ ꓕꓲ ꓣꓳ ꓫꓬꓹ ꓔꓬ ꓟ ꓐꓱ ꓶ ꓠꓬ ꓟ ꓠꓬ ꓮ ꓟ ꓐꓱ ꓶ ꓥ꓿ ꓤ ꓠꓱ ꓐꓱ ꓶ ꓣꓳ ꓡ ꓞꓳ ꓥ ꓕ ꓑꓳꓸ ꓠꓬ ꓪꓴ-ꓢ ꓬꓲ ꓤ ꓠꓱ ꓐꓴ ꓐꓱ ꓤ ꓠꓱ ꓐꓰ ꓚꓬ ꓔ ꓡꓳ꓿ ꓖꓳ ꓟ ꓡꓰ ꓐꓰ ꓠꓴ ꓦꓲ ꓘꓴꓽ ꓗꓪ ꓠꓴ ꓠꓬ ꓤ ꓠꓱ ꓦꓵ ꓠꓱ ꓦꓵ ꓢꓲ ꓠꓬꓲ ꓤ ꓠꓱ ꓐꓱ ꓶ ꓫꓬꓹ ꓔꓯ ꓠ ꓗꓹ꓿ ꓖꓳ ꓡꓱ ꓥ ꓟꓲ ꓦ ꓠꓽ ꓠꓬ ꓡꓰ ꓗꓷ ꓤ ꓦꓵ ꓠꓱ ꓦꓵ ꓟꓽ ꓙꓳ꓿ ꓖꓳ ꓡꓱ ꓠꓬꓲ ꓬꓲ ꓐꓱ ꓶ ꓠꓬ ꓮꓸ ꓓꓲꓽ ꓥꓪ ꓟ ꓠꓬ ꓮꓸ ꓫꓵ ꓑꓶꓸ ꓓꓴ ꓥ꓿ ꓤ ꓠꓱ ꓕꓲ ꓣꓳ ꓟꓶ ꓠꓹ ꓟ ꓐꓱ ꓶ ꓥꓳ ꓔꓬ꓿ ꓮꓽ ꓢꓲ ꓕꓯ ꓢꓲ ꓗꓪ ꓤ ꓠꓱ ꓐꓴ ꓪꓴꓽ ꓡ ꓟꓳ ꓡ ꓢꓷꓸ ꓡ ꓗꓴꓸ ꓠꓹ ꓟ ꓬꓲ ꓪꓽ ꓙꓱ ꓟꓸ ꓖꓶ ꓠ ꓗꓹ ꓐꓯ꓿ ꓥꓪ ꓧꓶꓸ ꓕꓯ ꓟꓸ ꓟꓲ ꓕꓲ ꓧꓪꓹ ꓞꓹ ꓪꓴ꓿ ꓠꓴ ꓮ ꓦꓲ ꓢꓲ ꓟ ꓬꓰ-ꓢꓴ ꓐꓴ ꓮ ꓟ ꓬꓰ-ꓢꓴ ꓐꓴ ꓤ ꓫꓵꓸ ꓤ ꓠꓱ ꓔꓯ ꓮ ꓡꓲ ꓗꓪ ꓟꓸ ꓐꓯ꓿ ꓦꓵꓻ ꓡ ꓗꓸ ꓠꓯꓸ ꓢꓲ ꓟꓸ ꓟ ꓟꓲ ꓮꓽ ꓘꓶꓸ ꓬꓰ ꓙꓰ ꓥꓳ꓿ ꓟꓽ ꓦꓵꓻ ꓡ ꓕꓯ ꓡꓰ ꓮ ꓡꓲ ꓗꓪ ꓡꓰ ꓐꓯ꓿ ꓥꓪ ꓐꓯ ꓟ ꓠꓴ ꓮ ꓧꓪꓸ ꓛꓬ ꓟꓽ ꓦꓵꓻ ꓡ ꓕꓯ ꓡꓰ ꓮ ꓕꓯ ꓡꓰ ꓦꓲ ꓛꓲ ꓗꓪ ꓳ ꓳ ꓓꓯ ꓕꓯ ꓡꓰ ꓟꓸ ꓠ ꓗꓹ ꓐꓯ꓿ ꓠꓴ ꓦꓲ ꓛꓲ ꓟ ꓤ ꓠꓱ ꓔꓯ ꓒ ꓒ ꓓꓰꓽ ꓟꓸ ꓛꓲ ꓡ ꓟꓽ ꓟꓸ ꓛꓲ꓿ ꓡ ꓞꓳ ꓕꓲ ꓣꓳ ꓤ ꓠꓱ ꓕꓲ ꓣꓳ ꓬꓲ ꓫꓱꓹ ꓙꓲˍ ꓟ ꓟꓽ ꓙꓲ ꓟ ꓠꓬ ꓮ ꓟ ꓦꓲ ꓘꓶꓽ ꓦꓲ ꓤ ꓘꓶꓻ ꓪ ꓔꓬ ꓕꓯ ꓡꓰ ꓮ ꓟ ꓡꓰ ꓠꓲꓹ ꓟ ꓗꓪ ꓔꓳꓹ ꓜꓳꓽˍ ꓟ ꓮꓽ ꓙꓵ ꓠꓬ ꓤ ꓠꓱ ꓔꓯ ꓬꓯꓼ ꓶˍ ꓡꓳ꓿ ꓟꓽ ꓠꓽ ꓠ ꓥꓴ ꓮ ꓟ ꓕꓲ ꓟ ꓤ ꓠꓱ ꓕꓯ ꓓꓯ ꓓꓯ ꓕꓯ ꓟꓽ ꓠꓽ ꓠ ꓥꓴ ꓤ ꓠꓱ ꓟꓽ ꓢ ꓶ ꓓꓵꓽ ꓦꓵ ꓓꓳ ꓡꓯ ꓪ ꓟꓽ ꓠꓽ ꓠ ꓥꓴ ꓮ ꓟ ꓟꓽ ꓠꓽ ꓠ ꓠꓲꓹ ꓟ ꓦꓶ ꓤ ꓠꓱ ꓟ ꓠꓬ ꓗꓪ ꓠꓲꓹ ꓟ ꓦꓶ ꓫꓵꓽ ꓤ ꓠꓱ ꓕꓲ ꓒꓬꓱꓼ ꓡ ꓥꓳ꓿ ꓤ ꓮ ꓟ ꓟ ꓕꓲ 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 ꓠꓲꓹ ꓫꓵ ꓤ ꓠꓱ ꓟ ꓟꓲ ꓠꓲꓹ ꓫꓵ ꓔꓴ ꓔꓴ ꓡꓰ ꓠꓸ ꓑ ꓟ ꓫꓵ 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 ꓒꓬꓱꓼ ꓡ ꓥꓳ꓿ ꓠꓴ ꓤ ꓠꓱ ꓖꓳ ꓟ ꓬꓲ ꓠꓲꓹ ꓟ ꓖꓳ ꓟ ꓔꓯ ꓮ ꓡꓲ ꓗꓪ ꓐꓰ ꓦꓵ ꓕꓯ ꓐꓯ ꓠꓬ ꓟꓽ ꓦꓵ ꓓꓳ ꓡ ꓕꓯ ꓡꓰ ꓬꓲ ꓔꓬ ꓠꓴ ꓤ ꓟ ꓡꓯ ꓧꓳ ꓟ ꓬꓲ ꓜꓲ ꓧꓪ ꓛꓲ ꓔ ꓥ꓿ ꓕꓲ ꓦꓵ ꓶ ꓢꓴ ꓠꓬ ꓗꓳꓸ ꓣꓳ ꓡꓯ ꓖꓶ ꓡ ꓫꓵ ꓦꓵ ꓠ ꓘꓹ ꓢꓴ ꓟ ꓟꓲ ꓙꓳ ꓟꓳ꓿ ꓠꓴ ꓤ ꓠꓱ ꓟ ꓬꓲ ꓮ ꓡꓲ ꓫꓵ ꓠꓬ ꓟꓽ ꓦꓵ ꓕꓯ ꓡꓰ ꓤ ꓮ ꓟ ꓤ ꓘꓶ ꓪ ꓔꓬ ꓕꓯ ꓡꓰ ꓠꓴ ꓟꓸ ꓠ ꓗꓹ ꓥꓳ꓿ ꓕꓲ ꓟ ꓮꓽ ꓘꓶꓸ ꓣꓳ ꓚꓬ ꓕꓲ ꓟ ꓠꓬ ꓪꓴ-ꓫꓵ ꓣꓳ ꓘꓶꓸ ꓕꓯ ꓣꓳ ꓟ ꓠꓱꓸ ꓐꓯꓼ ꓢꓴ ꓠꓬ ꓖꓳ ꓘꓶꓻ ꓛꓲ ꓟꓽ ꓐꓯ ꓔ ꓥ꓿ ꓖꓳ ꓡꓱ ꓟꓲ ꓬꓳ ꓚꓰꓼ ꓓꓰ ꓡꓰ ꓟ ꓠꓬ ꓕꓽ ꓐꓯ-ꓡꓳ-ꓙꓲ-ꓗꓷ ꓮ ꓩꓯꓼ ꓤ ꓠꓱ ꓕꓲ ꓣꓳ ꓦꓲ ꓕꓲ ꓪ ꓓꓯꓹ ꓟ ꓤ ꓘꓶꓻ ꓪ ꓓꓯꓹ ꓟ ꓤ ꓠꓱ ꓕꓲ ꓣꓳ ꓟ ꓬꓲ ꓠꓲꓹ ꓟ ꓕꓲ ꓟ ꓮ ꓡꓲ ꓫꓵꓽ ꓡ ꓞꓳ ꓒꓬꓱꓼ ꓡ ꓝꓲ ꓠꓲꓹ ꓫꓵˍ ꓐꓯ ꓠꓬ ꓕꓱ ꓮ ꓟ ꓕꓲ ꓟ ꓤ ꓠꓱ ꓶꓻ ꓢꓯꓹ ꓕꓯ ꓠꓴ ꓠꓲꓹ ꓟ ꓔꓯ ꓙꓽ ꓖꓶ ꓟ ꓕꓯ ꓢꓴ ꓔꓬ ꓕꓲ ꓕꓶꓸ ꓕꓲ ꓕꓶꓸ ꓦꓲ ꓢꓲ ꓒ ꓡꓯ ꓘꓴ ꓕꓽ ꓔꓬ ꓤ ꓠꓱ ꓢꓯꓸ ꓠꓽ ꓪꓴꓽ ꓢꓯꓸ ꓠꓽ ꓪꓴꓽ ꓠꓬ ꓬꓲ ꓤ ꓟꓲ ꓬꓲ ꓦꓲ ꓢꓲ ꓒ ꓡꓯ ꓬꓲ ꓘꓴ ꓕꓽ ꓥꓳ ꓡꓯ꓿ ꓕꓲ ꓗꓹ ꓕꓲ ꓣꓳ ꓮ ꓟꓲ ꓤ ꓙꓳˍ ꓟ ꓥ꓿ ꓬꓲ ꓟꓽ ꓟ ꓫꓵ ꓛꓬ ꓪꓽ ꓪꓽ ꓘꓴˍ ꓡꓯ꓿ ꓬꓲ ꓟꓽ ꓟ ꓬꓲ ꓢꓲ ꓒ ꓡꓯ ꓘꓴˍ ꓟ ꓬꓲ ꓮ ꓟꓲ ꓟ ꓗꓪ ꓠꓲꓹ ꓟ ꓪ ꓡꓯ ꓗꓪ ꓓꓯꓹ ꓞꓳ ꓡꓯ ꓕꓽ ꓖꓳ ꓠꓬꓲ ꓮ ꓘꓶ ꓬꓲ ꓚꓬ ꓟ ꓠꓬ ꓟꓽ ꓦꓵ ꓕꓯ ꓡꓰ ꓐꓯ ꓟꓸ ꓖꓶ ꓠ ꓗꓹ ꓕꓲ ꓟ ꓮ ꓘꓶ ꓬꓲ ꓚꓬ ꓮ ꓟ ꓪꓴ ꓤ ꓠꓱ ꓕꓳ ꓟ ꓡꓬ ꓟꓸ ꓟꓽ ꓠ ꓪꓴꓸ ꓟꓽ ꓠ ꓕꓳ ꓟ ꓕꓱ ꓡꓱ ꓫꓵꓽ ꓡ ꓞꓳ ꓐꓯ ꓮ ꓘꓶ ꓠꓬꓲ ꓮ ꓟ ꓡꓯ ꓦꓶ ꓥ ꓐꓯ ꓠꓴ ꓔꓯ ꓦꓶ ꓠꓴ ꓦꓶ ꓔꓬ ꓫꓵꓽ ꓬꓲ ꓕꓯ ꓡꓰ ꓤ ꓘꓶꓻ ꓪ ꓔꓬ ꓕꓯ ꓠꓴ ꓟꓽ ꓤ ꓟꓳ ꓡꓯ ꓤ ꓟꓽ ꓒꓲ ꓟꓽ ꓤ ꓔꓬ ꓟꓽ ꓐꓯ ꓒꓲ ꓟꓽ ꓐꓯ ꓔꓬ ꓠꓲꓹ ꓟ ꓦꓶ ꓟꓽ ꓒꓲ ꓟꓽ ꓦꓶ ꓔꓬ ꓠꓲꓹ ꓟ ꓫꓵꓽ ꓠ ꓗꓹ ꓟ ꓟꓽ ꓫꓵ ꓔꓬ ꓖꓳ ꓕꓯ ꓠꓬ ꓡꓰ ꓗꓹ ꓤ ꓠꓱ ꓟ ꓬꓲ ꓚꓰ ꓡꓰ ꓫꓵꓽ ꓘꓶ ꓡꓳ꓿ ꓬꓲ ꓟꓸ ꓒ ꓪ ꓠꓲ ꓠꓲ ꓕꓯ ꓡꓰ ꓐꓯ ꓡ ꓫꓵꓽ ꓠꓬ ꓥꓪ ꓖꓳ ꓡꓰ ꓟꓽ ꓬꓲ ꓫꓵꓽ ꓥ ꓥꓪ ꓤ ꓠꓱ ꓮ ꓘꓶ ꓧꓹ ꓡ ꓫꓵꓽ ꓥꓳ ꓐꓯ ꓓꓵꓽ ꓙ ꓔꓬ ꓓꓴ ꓕꓲ ꓐꓱ ꓟ ꓖꓼ ꓟꓶ ꓢꓴ ꓡꓯꓼ ꓫꓵ ꓖꓼ ꓟꓶ ꓦꓬꓼ ꓡꓳ ꓥ꓿ ꓮ ꓟꓶ ꓦ ꓠꓽ ꓠꓬ ꓡꓰ ꓗꓷ ꓡꓯ ꓐꓯ ꓤ ꓘꓶꓻ ꓗꓪ ꓟꓽ ꓡ ꓧꓶꓸ ꓕꓯ ꓡꓰ ꓤ ꓘꓶꓻ ꓗꓪ ꓟꓽ ꓡ ꓧꓶꓸ ꓕꓯ ꓡꓰ ꓐꓯ ꓟ ꓠꓬ ꓫꓵꓽ ꓥ꓿ ꓔꓴ ꓟꓲ ꓬꓲꓻ ꓤ ꓐꓴ ꓮ ꓖꓶ ꓓꓰꓺ ꓥ ꓠꓯ ꓦꓲ ꓢꓲ ꓒꓽ ꓟꓽ ꓙꓳ ꓧꓶꓸ ꓕꓯ ꓡꓰ ꓠꓴ ꓠꓲꓹ ꓟ ꓙꓽ ꓖꓶ ꓠ ꓗꓹ ꓟ ꓙꓳ ꓫꓵꓽ ꓦ ꓠꓽ ꓠꓽ ꓤ ꓠꓱ ꓟꓽ ꓦꓵ ꓡ ꓧꓶꓸ ꓕꓯ ꓡꓰ ꓤ ꓘꓶꓻ ꓗꓪ ꓟꓽ ꓓꓵꓽ ꓡ ꓧꓶꓸ ꓕꓯ ꓡꓰ ꓙꓽ ꓖꓶˍ ꓟ ꓙꓳ ꓠ ꓗꓹ ꓙꓳ ꓮ ꓟ ꓕꓲ ꓣꓳ ꓤꓲ ꓠꓬ ꓠꓴ ꓕꓲ ꓟꓬ ꓣꓳ ꓟ ꓗꓪ ꓦꓲ ꓢꓲ ꓒꓽ ꓟꓽ ꓟꓶ ꓧꓶꓸ ꓕꓯ ꓡꓰ ꓠꓴ ꓤ ꓠꓱ ꓐꓱ ꓖꓶ ꓮ ꓟꓬ ꓧꓪꓸ ꓙꓽ ꓖꓶ ꓠꓬꓲ ꓙꓳ ꓙ ꓛꓲ ꓕꓲ ꓐꓱ ꓟ ꓢꓷꓸ ꓟꓽ ꓢꓷꓸ ꓤ ꓠꓱ ꓦꓵ ꓠ ꓗꓹ ꓐꓯ ꓟ ꓠꓬ ꓢꓷꓸ ꓪ ꓖꓳ ꓡꓱ ꓟꓲ ꓤ ꓠꓱ ꓐꓱ ꓖꓶ ꓮ ꓡꓲ ꓙꓽ ꓖꓶ ꓠ ꓗꓹ ꓐꓯ ꓟ ꓟꓽ ꓓꓵꓽ ꓙ ꓛꓲ ꓦꓵ ꓠ ꓗꓹ ꓠꓯ ꓠꓬꓲ ꓕꓲ ꓪꓰ ꓟꓽ ꓛꓲ ꓕꓯ ꓡꓰ ꓟꓽ ꓦꓵ ꓧꓶꓸ ꓕꓯ ꓡꓰ ꓦ ꓠꓽ ꓠꓬ ꓟꓽ ꓦꓵ ꓧꓶꓸ ꓕꓯ ꓡꓰ ꓬꓲ ꓤ ꓠꓱ ꓐꓱ ꓖꓶ ꓬꓲ ꓠꓲꓹ ꓟ ꓪ ꓙꓽ ꓖꓶ ꓓꓳ ꓡꓰ ꓢꓲ ꓠꓬꓲ ꓟꓶꓽ ꓢꓲꓼ ꓟ ꓠꓲꓹ ꓟ ꓖꓳ ꓟ ꓠꓬ ꓮꓽ ꓤ ꓢ ꓢ ꓟꓽ ꓥ ꓡꓯ꓿ ꓬꓲ ꓓꓽ ꓟ ꓥꓳ ꓔꓬ ꓡꓳ꓿ ꓮ ꓡꓲ ꓗꓪ ꓙꓰ ꓥꓳ ꓔꓬ ꓐꓯ ꓢ ꓬꓲ ꓡꓳ ꓐꓯ ꓟ ꓠꓬ ꓬꓲ ꓪꓽ ꓬꓲ-ꓢꓷ-ꓡꓰ ꓡ ꓞꓳ ꓐꓴ ꓕꓲ ꓘꓳꓼ ꓕꓲ ꓧꓪꓹ ꓕꓲ ꓦꓲ ꓘꓳꓼ ꓕꓲ ꓟ ꓡꓰ ꓕꓲ ꓟ ꓕꓲ ꓘꓳꓼ ꓕꓲ ꓧꓪꓹ ꓙꓰ ꓠꓬꓲ ꓔꓲ ꓶ ꓖꓴ ꓪꓽ ꓘꓴ ꓖꓴ ꓥ ꓫꓵ꓿ ꓢ-ꓬꓲ-ꓡꓴ ꓪ ꓬꓳ ꓔꓲ ꓶ ꓗꓷ ꓠꓯꓸ ꓜꓽ ꓓꓳ ꓡꓰ ꓗꓷ ꓠꓯꓸ ꓦ-ꓠ ꓠꓬ ꓟꓽ ꓬꓲꓼ ꓙꓰ ꓙꓰ ꓖꓪ ꓔꓲ ꓖꓴ ꓪꓽ ꓘꓴ ꓦꓲ ꓘꓶꓽ ꓗꓪ ꓖꓴ ꓖꓳ ꓠꓯꓸ ꓪ ꓔꓲ ꓒ ꓟꓲ ꓕꓯꓽ ꓢꓲ ꓪ ꓔꓲ ꓒ ꓠꓬ ꓖꓪ ꓬꓲꓻ ꓧꓪ ꓔꓳ ꓬꓲ ꓕꓲ ꓠꓬꓲ ꓠꓹ ꓔꓬ ꓦ-ꓠ ꓖꓪ ꓬꓰ ꓐꓶꓸ ꓐꓶꓸ ꓥꓳ ꓔꓬ ꓣꓳ ꓟꓷꓽ ꓠꓷꓹ ꓟꓲ ꓐꓯ ꓡꓯ ꓐꓯ ꓡꓯ ꓐꓯ ꓡꓯ ꓐꓯ ꓡꓯ ꓔꓬ ꓣꓳ꓿ ꓥꓪ ꓠꓬ ꓔꓲ ꓒ ꓠꓬ ꓮꓸ ꓫꓵ ꓐꓯ ꓐꓯ ꓠꓬ ꓮ ꓐꓶ ꓦ-ꓠ ꓕꓯ ꓟ ꓟꓲ ꓝꓲ ꓡꓰ ꓟꓽ ꓛꓲ ꓡ ꓬꓲ ꓠꓬꓲ ꓙꓲ ꓒꓶꓽ ꓬꓲꓼ ꓔꓬ ꓡꓯ꓿ ꓡ ꓞꓳ ꓟꓽ ꓔꓬ ꓔꓬ ꓕꓲ ꓟ ꓔꓯ ꓐꓯ ꓡꓯ ꓐꓯ ꓡꓯ ꓐꓯ ꓔꓬ ꓟ ꓕꓲ ꓒꓶꓽ ꓙꓲ ꓒꓶꓽ ꓬꓲꓼ ꓢꓴ ꓥꓳ ꓡꓱ ꓜꓲꓽ ꓡ ꓥꓪ ꓔꓲ ꓒ ꓠꓬ ꓥ ꓟ ꓥ ꓙꓲ ꓒꓶꓽ ꓬꓲꓼ ꓔꓬ ꓐꓷ꓿ ꓥꓪ ꓠꓬ ꓔꓲ ꓒ ꓡꓰ ꓬꓲ ꓔꓯ ꓠꓴ ꓡꓰ ꓗꓸ ꓠꓬꓲ ꓙꓲ ꓒꓶꓽ ꓬꓲꓼ ꓡꓳ꓿ ꓥꓪ ꓢꓲ ꓒꓽꓳ ꓠꓴ ꓓꓵꓽ ꓙ ꓟ ꓡꓰ ꓐꓯ ꓟ ꓥ꓿ ꓥꓪ ꓠꓬ ꓬꓲꓻ ꓧꓳꓽ ꓧꓪꓽ ꓪꓴ-ꓢ ꓔꓯ ꓶꓼ ꓓꓰꓽ ꓪꓽ ꓘꓴ ꓔꓬ ꓡꓳ꓿ ꓐꓯ ꓡꓯ ꓐꓯ ꓡꓯ ꓪꓽ ꓘꓴ ꓥꓪ ꓟꓲ ꓥꓪ ꓕꓱ ꓡꓱ ꓥꓪ ꓕꓱ ꓡꓱ ꓪꓽ ꓘꓴ ꓕꓲ ꓟꓲ ꓕꓱ ꓡꓱ ꓠꓴ ꓗꓪ ꓟ ꓢꓴ ꓡꓳ ꓡꓳ ꓥꓪ ꓔꓬ ꓡꓳ꓿ ꓠꓴ ꓤ ꓠꓱ ꓐꓱ ꓶ ꓥꓪ ꓟ ꓟꓬ ꓐꓰ ꓠꓬ ꓮ ꓡꓲ ꓗꓪ ꓐꓰ ꓪꓴꓸ ꓔꓴ ꓔꓴ ꓠ ꓗꓹ ꓐꓯ ꓟ ꓦꓵ ꓡ ꓕꓯ ꓡꓰ ꓤ ꓘꓶꓻ ꓪ ꓟꓽ ꓓꓵ ꓡ ꓕꓯ ꓡꓰ ꓠꓴ ꓠꓲꓹ ꓟ ꓙꓳ ꓠ ꓗꓹ ꓤ ꓟꓶ ꓡꓯꓸ ꓪꓴ ꓡꓯꓸ ꓮ ꓘꓶ ꓐꓯ ꓬꓰ ꓥꓳ ꓥ꓿ ꓤ ꓟꓶ ꓡꓯꓸ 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 ꓟ ꓥ ꓙꓳ ꓟꓽ ꓡꓯꓸ ꓟ ꓥ ꓙꓳ ꓮꓽ ꓙꓵ ꓟꓲ ꓕꓯ ꓢꓯꓼ ꓟꓸ ꓟ ꓬꓰ ꓢꓴ ꓮꓽ ꓙꓵ ꓐꓯ ꓬꓰ ꓥꓳ ꓕꓲ ꓟ ꓮꓽ ꓙꓵ ꓙꓽ ꓖꓶ ꓠ ꓗꓹ ꓙꓳ ꓟꓸ ꓟ ꓐꓴ ꓖꓳ ꓕꓯ ꓢꓲ ꓠꓬꓲ ꓡꓰ ꓣꓳ ꓤ ꓠꓱ ꓐꓴ ꓠꓬ ꓡꓰ ꓥ ꓐꓯ ꓪꓴ-ꓢ ꓐꓱ ꓶ ꓒꓯꓼ ꓡ ꓡꓳ꓿ ꓖꓳ ꓠꓬ ꓦ-ꓠ ꓠꓬ ꓮꓸ ꓫꓵ ꓐꓯ ꓐꓯ ꓠꓬ ꓕꓲ ꓬꓲ ꓫꓵꓽ ꓙꓽ ꓖꓶ ꓬꓲ ꓖꓴ ꓓꓰ ꓟ ꓘꓴ ꓟ ꓕꓲ ꓡꓰ ꓟ ꓔꓲ ꓒ ꓡꓰ ꓖꓴ ꓡꓰ ꓐꓯ ꓶ ꓕꓯ ꓠꓬ ꓬꓲ ꓡꓯ ꓔꓲ ꓒ ꓡꓯ ꓓꓵ ꓡꓰ ꓐꓯ ꓶ ꓠꓬ ꓔꓲ ꓒ ꓡꓰ ꓮ ꓡꓲ ꓐꓯ ꓐꓯ ꓦ-ꓠ ꓖꓳ ꓡꓱ ꓥ ꓪ ꓐꓯ ꓠꓬ ꓠꓴ ꓬꓲꓼ ꓙꓰ ꓦ ꓠꓲꓹ ꓟ ꓢ ꓢ ꓐꓰ ꓬꓲꓼ ꓙꓰ ꓦ ꓐꓯ ꓠꓬ ꓐꓯ ꓠꓲꓹ ꓫꓵ ꓟ ꓠꓬ ꓔꓲ ꓒ ꓔꓯ ꓪꓴ-ꓢ ꓡꓰ ꓫꓸ ꓕꓱ ꓡ ꓟ ꓠꓸ ꓠꓹ ꓦ-ꓠ ꓪꓽ ꓘꓴ ꓟ ꓔꓯ ꓥꓪ ꓑ ꓙꓽ ꓖꓶ ꓤ ꓠꓱ ꓟꓶ ꓡꓰ ꓥꓪ ꓐꓯ ꓟ ꓐꓯ ꓘꓶꓽ ꓖꓶ ꓡꓳ ꓫꓵ꓿ ꓖꓳ ꓠꓬꓲ ꓦ-ꓠ ꓡꓯ ꓖꓳ ꓡꓱ ꓐꓯ ꓠꓬꓲ ꓬꓲꓼ ꓙꓰ ꓪꓴ ꓬꓲꓼ ꓙꓰ ꓖꓶ ꓠꓬ ꓬꓲ ꓮ ꓡꓲ ꓢ ꓢ ꓡꓰ ꓟꓽ ꓐꓯ ꓕꓲ ꓖꓳ ꓡꓱ ꓠꓬꓲ ꓬꓲ ꓡꓰ ꓪꓵꓼ ꓘꓶꓽ ꓪꓵꓼ ꓢꓲ ꓕꓱ ꓡꓱ ꓐꓯ ꓡꓳ ꓣꓳ꓿ ꓪꓴ-ꓢ ꓔꓯ ꓬꓲ ꓪꓵꓼ ꓘꓶꓽ ꓗꓷ ꓪ ꓫꓵ꓿ ꓤ ꓠꓱ ꓡꓰ ꓟꓽ ꓦꓵ ꓡ꓾ ꓤ ꓘꓶꓸ ꓗꓪ ꓡꓰ ꓟꓽ ꓓꓵꓽ ꓡ ꓕꓯ ꓡꓰ ꓥꓪ ꓤ ꓠꓱ ꓦꓵ ꓡ ꓐꓯ ꓠꓬ ꓥꓪ ꓕꓱ ꓡꓱ ꓬꓰ ꓥꓪ ꓖꓳ ꓡꓱ ꓐꓯ ꓪꓴ-ꓢ ꓔꓯ ꓪꓵꓽ ꓘꓶꓽ ꓖꓶ ꓪꓳ ꓫꓵꓽ ꓦ ꓠꓽ ꓕꓱ ꓟ ꓙꓽ ꓖꓶˍ ꓟ ꓠꓬꓲꓸ ꓟꓲ ꓣꓳ ꓡꓯꓼ ꓟꓶ ꓛꓲˍ ꓟ ꓠꓬ ꓡꓰ ꓥ꓿ ꓮꓽ ꓢꓳ ꓮꓽ ꓘꓶꓸ ꓐꓯ ꓦꓲ ꓤ ꓘꓶꓸ ꓪ ꓛꓲ ꓡꓯꓼ ꓟꓶ ꓛꓲ ꓦ ꓠꓽ ꓠꓽ ꓗꓪ ꓤ ꓘꓶꓸ ꓟ ꓛꓲ ꓡ ꓗꓷ ꓕꓯ ꓕꓲ ꓙꓽ ꓖꓶ ꓔꓬ ꓕꓯ ꓮ ꓡꓲ ꓐꓯ ꓟꓯꓼ ꓓꓴ ꓐꓴ ꓬꓲ ꓧꓳꓽ ꓧꓳꓽ ꓠꓴ ꓠꓬ ꓠꓴ ꓚꓳ ꓟ ꓥꓪ ꓫꓸ ꓙꓵˍ ꓟ ꓔꓯ ꓚꓵ ꓚꓵ ꓠꓬꓲ ꓙ ꓢꓲ ꓥꓪ ꓔꓯ ꓓꓵꓽ ꓙ ꓛꓲ ꓡ ꓢꓲ ꓠꓬꓲ ꓠꓴ ꓚꓳ ꓟ ꓥꓪ ꓔꓯ ꓟꓽ ꓟꓲ ꓡꓰ ꓐꓷˍ ꓠꓬ ꓠꓴ ꓚꓳ ꓟ ꓥꓪ ꓔꓯ ꓤ ꓕꓲ ꓣꓳ ꓖꓶ ꓡ ꓠꓲꓹ ꓫꓵˍ ꓠꓬ ꓥꓪ ꓡꓰ ꓬꓲ ꓕꓲ ꓤꓶꓻ ꓡꓱꓸꓼ ꓗꓪ ꓬꓲ ꓧꓳꓽ ꓧꓪ ꓠꓴ ꓔꓯ ꓖꓶ ꓡ ꓥꓳ꓿ ꓬꓲ ꓧꓳꓽ ꓧꓪ ꓪꓴ-ꓢ ꓠꓴ ꓐꓱ ꓡꓯꓼ ꓙꓱ ꓖꓶˍ ꓥꓳ꓿ ꓠꓬꓲꓸ ꓟꓲ ꓣꓳ ꓕꓱ ꓡꓱ ꓐꓯ ꓗꓷ ꓠꓴ ꓤ ꓟꓶ ꓤ ꓐꓴ ꓤ ꓠꓱ ꓦꓬꓼ ꓟ ꓥ ꓕ ꓑꓳ ꓟꓸ ꓒ ꓬꓰ ꓜꓲ ꓟꓸ ꓟ ꓬꓰ ꓜꓲ ꓐꓯ ꓫꓵ ꓟꓽ ꓥ ꓡꓳ꓿ ꓬꓲ ꓧꓳꓽ ꓧꓪ ꓪꓴ-ꓢ ꓡꓯꓼ ꓙꓱ ꓖꓶˍ ꓥꓳ ꓐꓯ ꓟ ꓠꓬ ꓤ ꓠꓱ ꓕꓱ ꓕꓲ ꓤꓶꓻ ꓟ ꓔꓲ ꓒ ꓦꓲ ꓪ ꓣꓱꓽ ꓙ ꓟ ꓒꓬꓱꓼ ꓡ ꓥꓳ ꓖꓳ ꓡꓱ ꓢ-ꓟꓴ-ꓬꓲ ꓠꓬ ꓖꓳ ꓡꓱ ꓥ ꓟꓲ ꓠꓬꓲꓸ ꓟꓲ ꓣꓳ ꓪꓽ ꓘꓴˍ ꓟ ꓗꓪ ꓪꓴ-ꓢ ꓔꓯ ꓶꓼ ꓓꓰꓽ ꓪꓽ ꓘꓴˍ ꓡꓳ ꓐꓯˍ ꓟ ꓠꓬ ꓮꓸ ꓫꓵ ꓥ ꓐꓯ ꓠꓬ ꓪꓴ-ꓢ ꓐꓱ ꓶ ꓪꓴ-ꓢ ꓣꓱꓽ ꓬꓯꓼˍ ꓟ ꓞꓳ ꓤ ꓕꓱ ꓣꓳ ꓒꓬꓱꓼ ꓡ ꓠꓹ ꓟ ꓐꓱ ꓡꓯꓼ ꓙꓱ ꓖꓶˍ ꓥꓳ꓿ ꓟꓸ ꓒ ꓬꓰ ꓜꓲˍ ꓥꓳ꓿ ꓟꓸ ꓟꓲ ꓢꓴ ꓦꓲ ꓙꓰ ꓜꓲˍ ꓥꓳ ꓐꓯ ꓟꓬ ꓢꓲ ꓢ ꓡꓰ ꓮꓽ ꓘꓶꓸ ꓞꓹ ꓮ ꓗꓹ ꓟꓬ ꓥꓪ ꓔꓳꓹ ꓣꓳ ꓠꓬꓲˍ ꓟ ꓠꓬ ꓟꓸ ꓟꓲ ꓢꓴ ꓦꓲ ꓪ ꓮ ꓕꓯ ꓟꓸ ꓟꓲ ꓢꓴ ꓦꓲ ꓢꓳ ꓓꓳ ꓡ ꓢꓴ ꓕꓽ ꓠꓲꓹ ꓟ ꓦꓲ ꓥ ꓟꓸ ꓒ ꓣꓳ ꓙꓳ ꓒꓴ ꓟꓸ ꓟꓽ ꓠ ꓡꓰ ꓬꓲ ꓟꓽ ꓠ ꓗꓷ ꓡꓰ ꓟꓸ ꓒ ꓟꓸ ꓟꓲ ꓢꓴ ꓦꓲ ꓙꓰ ꓝꓲ ꓧꓶ ꓡꓴ ꓟꓸ ꓡꓴ ꓪ ꓔꓲ ꓡꓴ ꓟꓲ ꓬꓰ ꓡꓰ ꓚꓬꓹ ꓠꓬ ꓚꓬꓹ ꓑꓳ ꓡꓯ ꓟꓸ ꓟꓲ ꓢꓴ ꓦꓲ ꓟ ꓗꓪ ꓥꓪ ꓠꓴ ꓗꓪ ꓟꓸ ꓔꓬ ꓢꓴ ꓧꓳ ꓟ ꓠꓬ ꓡꓴ ꓟꓸ ꓕꓲ ꓬꓲ ꓫꓵꓽ ꓬꓲ ꓙꓲ ꓫꓵꓽ ꓪ ꓟ ꓔꓳꓹ ꓜꓳꓽ ꓟ ꓬꓲ ꓫꓵꓽ ꓬꓲ ꓙꓲ ꓖꓳ ꓫꓬꓹ ꓗꓷ ꓙꓳ ꓗꓪ ꓡꓯ ꓥ꓿ ꓪꓴꓸ ꓠꓬꓲ ꓟꓸ ꓒ ꓬꓲ ꓙ ꓥꓳ ꓐꓯ ꓟ ꓠꓬ ꓢ ꓫꓵꓽ ꓖꓳ ꓡꓱ ꓥ ꓟꓲ ꓬꓲ ꓕꓲ ꓤꓶꓻ ꓗꓪ ꓟꓸ ꓒ ꓥ ꓟꓲ ꓟꓸ ꓒ ꓟꓽ ꓥ ꓟꓲ ꓬꓲ ꓫꓬꓹ ꓔꓬ ꓟ ꓕꓲ ꓤꓶꓻ ꓡꓱꓸ ꓗꓪ ꓠꓬ ꓪꓴ-ꓢ ꓐꓱ ꓶ ꓗꓷ ꓡꓰ ꓝꓲˍ ꓥꓳ ꓐꓯ ꓕꓲ ꓟ ꓠꓬ ꓮꓽ ꓘꓶꓸ ꓠꓯꓸ ꓟ ꓐꓯ ꓮꓽ ꓘꓶꓸ ꓪꓴꓽ ꓮꓽ ꓘꓶꓸ ꓦꓲ ꓟ ꓥ ꓢꓲ ꓠꓬꓲ ꓮꓸ ꓓꓲꓽ ꓬꓲ ꓫꓸ ꓟ ꓕꓲ ꓫꓵꓽ ꓥ ꓡꓳ꓿ ꓤ ꓠꓱ ꓕꓲ ꓕꓲ ꓤꓶꓻ ꓟ ꓕꓲ ꓣꓳ ꓟ ꓬꓲ ꓕꓲ ꓤꓶꓻ ꓡꓱꓸ ꓗꓪ ꓪꓴ-ꓢ ꓠꓲꓹ ꓡꓶꓽ ꓠꓯꓸꓼ ꓗꓪ ꓢꓯꓸ ꓔꓬ ꓢꓲ ꓪꓴ-ꓢ ꓐꓱ ꓶ ꓢꓯꓸ ꓔꓬ ꓐ ꓡ ꓠꓹ ꓟ ꓐꓯˍ ꓟ ꓕꓱ ꓟ ꓒꓬꓱꓼ ꓡ ꓠꓹ ꓟ ꓐꓱ ꓶ ꓟꓹ ꓟ ꓕꓲ ꓣꓳ ꓶ ꓮꓽ ꓘꓶꓸ ꓡꓲꓽ ꓡ ꓐꓯ ꓠꓲꓹ ꓫꓵ ꓥꓪ ꓐꓯ ꓠꓲꓹ ꓫꓵ ꓟ ꓥꓪ ꓠꓬ ꓟꓶ ꓕꓲ ꓪꓽ ꓡꓳꓸ ꓠꓬꓲ ꓣꓳ ꓟꓹ ꓟ ꓬꓰ-ꓢꓴ ꓐꓴ ꓤ ꓘꓶꓸ ꓗꓪ ꓟꓽ ꓓꓵꓽ ꓡ ꓘꓶꓸ ꓕꓯ ꓡꓰ ꓙꓽ ꓖꓶˍ ꓟ ꓟꓲ ꓙꓽ ꓖꓶ ꓠ ꓗꓹ ꓥꓳ꓿ ꓤ ꓘꓶꓸ ꓗꓪ ꓛꓲ ꓡ ꓗꓸ ꓠꓯꓸ ꓙꓽ ꓖꓶˍ ꓟ ꓟꓲ ꓙꓽ ꓖꓶ ꓠ ꓗꓹ ꓥꓳ꓿ ꓦꓵꓻ ꓡ ꓗꓸ ꓠꓯꓸ ꓟꓸ ꓣꓳ ꓑꓱꓺ ꓖꓶˍ ꓟ ꓟꓲ ꓣꓳ ꓶꓻ ꓥꓳ꓿ ꓣꓳ ꓫꓵꓽ ꓠꓬ ꓢꓯꓸ ꓔ ꓐꓽ ꓖꓳ꓿ ꓠꓴ ꓠꓬ ꓤ ꓠꓱ ꓬꓲ ꓟꓹ ꓟ ꓕꓲ ꓣꓳ ꓒꓬꓱꓼ ꓡ ꓥꓳ ꓐꓯˍ ꓟ ꓔꓯ ꓠꓴ ꓢꓶꓸ ꓔ ꓟ ꓗꓪ ꓐꓰ ꓠꓴ ꓤꓲ ꓗꓪ ꓤ ꓠꓱ ꓟꓹ ꓟ ꓕꓲ ꓣꓳ ꓒꓬꓱꓼ ꓡ ꓕꓯ ꓠꓴ ꓤ ꓠꓱ ꓐꓱ ꓶ ꓔꓶ ꓙꓱꓼ ꓕꓲ ꓟ ꓗꓷ ꓠ ꓗꓹ꓿ ꓮꓸ ꓫꓵ ꓔꓶ ꓙꓱꓼ ꓠꓽ ꓟ ꓠꓬ ꓪꓴ-ꓢ ꓐꓱ ꓶ ꓔꓶ ꓙꓱꓼ꓿ ꓠꓴ ꓦꓵꓻ ꓡ ꓟ ꓤ ꓠꓱ ꓕꓱ ꓟ ꓠꓬ ꓪꓴ-ꓢ ꓐꓱ ꓶ ꓥ ꓜꓲ ꓐꓯ ꓠꓬ ꓪꓴ-ꓢ ꓟꓬꓱꓽ ꓢꓴ ꓟꓸ ꓒ ꓟꓸ ꓟ ꓬꓰ ꓜꓲ ꓕꓱ ꓟ ꓟꓲ ꓥꓳ ꓖꓳ ꓡꓱ ꓥ ꓟꓲ ꓠꓲꓸ ꓐꓯ ꓚꓱꓹ ꓮꓽ ꓟꓬꓹ ꓫꓵ ꓮ ꓡꓲ ꓫꓵꓽ ꓗꓪ ꓥ ꓟꓲ ꓪꓴ-ꓢ ꓐꓱ ꓶ ꓥ ꓜꓲ ꓠꓯ ꓞꓲ ꓟꓸ ꓒ ꓪꓴ-ꓢ ꓐꓱ ꓶ ꓥ ꓟ ꓡ꓿ ꓫꓵꓸ ꓠꓲ ꓔꓬ ꓓꓴꓽ ꓙꓰ ꓪꓴ-ꓢ ꓐꓱ ꓶ ꓠꓯ ꓥ ꓬꓲ ꓗꓴꓷꓼ ꓔꓯ ꓙꓵꓽ ꓢꓴ ꓪꓴ-ꓢ ꓐꓱ ꓶ ꓟꓽ ꓒꓬꓱꓼ ꓡ꓿ ꓮꓽ ꓘꓶꓸ ꓣꓳ ꓚꓰꓹ ꓓꓰ ꓡꓰ ꓟ ꓠꓬ ꓗꓴꓷꓼ ꓔꓯ ꓙꓵꓽ ꓢꓴ ꓪꓴ-ꓢ ꓐꓱ ꓶ ꓥ ꓠꓹ ꓟ ꓐꓱ ꓶ ꓮꓽ ꓘꓶꓸ ꓣꓳ ꓚꓰꓹ ꓡꓳ꓿ ꓬꓲ ꓙꓵꓽˍ ꓟ ꓗꓴꓷꓼ ꓖꓳ ꓟ ꓗꓪ ꓪꓴ-ꓢ ꓙꓵꓽˍ ꓟ ꓒꓬꓱꓼ ꓡ ꓠꓹ ꓟ ꓐꓱ ꓶ ꓠꓴ ꓟꓹ ꓟ ꓡꓰ ꓬꓲ ꓠꓯꓸ ꓟꓽ ꓦꓵ ꓡ ꓘꓶꓸ ꓕꓯ ꓤ ꓘꓶꓸ ꓪ ꓟꓽ ꓛꓲ ꓡ ꓘꓶꓸ ꓕꓯ ꓡꓰ ꓖꓳ ꓟ ꓐꓱ ꓶ ꓠꓴ ꓦ ꓐꓬꓱꓽ ꓟꓴ ꓖꓶ ꓠ ꓗꓹ ꓐꓯ ꓫꓵ꓿ ꓮ ꓟ ꓬꓰ-ꓢꓴ ꓐꓴ ꓠꓴ ꓮꓽ ꓶꓻ ꓠꓽ ꓮꓽ ꓘꓶꓸ ꓪꓴꓽˍ ꓡꓳ꓿ ꓕꓱ ꓪ ꓛꓲ ꓟꓽ ꓥ꓾ ꓖꓳ ꓪ ꓛꓲ ꓟꓽ ꓥ꓾ ꓗꓪ ꓛꓲ ꓟꓽ ꓥ꓾ ꓗꓪ ꓛꓲ ꓟꓲ ꓠꓬ ꓡꓰ ꓪ ꓛꓲ ꓮꓽ ꓘꓶꓸ ꓪꓴꓽˍ ꓡꓳ꓿ ꓪꓴ-ꓢ ꓐꓱ ꓶ ꓤ ꓠꓱ ꓕꓲ ꓣꓳ ꓦꓵꓻ ꓡ ꓠꓹ ꓟ ꓥ ꓠꓬ ꓤ ꓠꓱ ꓡꓲ ꓣꓳ ꓥꓪ ꓣꓳ ꓦꓵꓻ ꓠꓹ ꓟ ꓡꓲ ꓣꓳ ꓥꓪ ꓣꓳ ꓐꓯ ꓠꓴ ꓕꓲ ꓥꓪ ꓟꓸ ꓒꓴ ꓟ ꓬꓰ ꓐꓯ ꓬꓰ ꓢ ꓣꓳ ꓠꓬ ꓓ ꓥꓳ ꓐꓯ ꓢꓴ ꓠꓬ ꓖꓳ ꓡꓱ ꓟꓲ ꓤ ꓠꓱ ꓦꓵꓻ ꓡ ꓟ ꓕꓱ ꓟ ꓠꓬ ꓪꓴ-ꓢ ꓐꓱ ꓶ ꓥ ꓡꓳ ꓐꓯˍ ꓟ ꓕꓱ ꓟ ꓠꓬ ꓮꓽ ꓘꓶꓸ ꓪꓴꓽˍ ꓟ ꓔꓶ ꓙꓱꓼ ꓓꓽ ꓟ ꓥ ꓢꓲ ꓪꓴ-ꓢ ꓐꓱ ꓶ ꓥ ꓝꓲ ꓪ ꓝꓮꓲ ꓣꓳ ꓪ ꓝꓮꓲ ꓪ ꓟꓬꓱꓽ ꓬꓰ ꓢꓴ ꓥ ꓟꓲ ꓪꓴ-ꓢ ꓐꓱ ꓶ꓾ ꓪꓴ-ꓢ ꓐꓱ ꓶ ꓢꓲ ꓙ ꓟꓳ ꓙ ꓓꓴ ꓟꓽ ꓙꓳ꓿ ꓙꓳ ꓥꓳ ꓡꓯ꓿ ꓗꓸ ꓞꓲ ꓪꓴ-ꓢ ꓪꓴ-ꓢ ꓐꓱ ꓶ ꓢꓲ ꓙ ꓟꓳ ꓙ ꓓꓴ ꓟꓽ ꓙꓳ꓿ ꓙꓳ ꓥꓳ ꓡꓯ꓿ ꓪꓴ-ꓢ ꓐꓱ ꓶ ꓐꓯˍ ꓟ ꓕꓱ ꓟ ꓠꓬ ꓮꓽ ꓙꓵ ꓔꓯ ꓪꓺꓼ ꓬꓰˍ ꓟ ꓓꓵꓽ ꓙꓽ ꓚꓱꓹ ꓕꓱ ꓟ ꓥ ꓪ ꓫꓵ꓿ ꓕꓱ ꓟ ꓮꓽ ꓘꓶꓸ ꓬꓰ ꓚꓰ ꓪꓴ-ꓢ ꓐꓱ ꓶ ꓥ ꓜꓲ꓿ ꓖꓳ ꓠꓬ ꓣꓳ ꓔꓶ ꓙꓱ ꓠꓬ ꓮꓸ ꓓꓲꓽ ꓪꓴꓽ ꓟ ꓪꓴ-ꓢ ꓐꓱ ꓶ ꓥ ꓜꓲ ꓥ ꓡꓯ꓿ ꓒꓬꓱꓼ ꓡ ꓠꓹ ꓟ ꓐꓱ ꓶ ꓠꓬ ꓡꓯ ꓥ ꓔꓶ ꓙꓱ ꓔꓯ ꓟꓬ ꓕꓽ ꓞꓲ ꓗꓷ꓿ Do not lose the sight of that goal in your life for your children. ꓠꓴ ꓤ ꓠꓱ ꓕꓯꓽ ꓢꓲ ꓗꓪ ꓠꓴ ꓡꓰ ꓔꓶ ꓙꓱ ꓗꓷ ꓔ ꓟ ꓖꓳ ꓟ ꓔꓯ ꓟꓬ ꓕꓽ ꓞꓲ ꓜꓲ ꓐꓯ ꓠꓬꓲ ꓫꓵ ꓟ ꓮꓸ ꓫꓵ ꓥ꓿ ꓮ ꓕꓯ ꓟꓲ ꓟꓳꓻ ꓞꓹ ꓜꓲ ꓐꓯ ꓥꓪ ꓟꓽ ꓟꓳꓻ ꓟꓳꓻ ꓕꓲ ꓔꓲꓸ ꓕꓽ ꓗꓷ ꓡꓰ ꓜꓲ ꓐꓯ ꓫꓵ꓿ ꓮ ꓕꓯ ꓟꓲ ꓟꓳꓻ ꓞꓹ ꓜꓲ ꓐꓯ ꓟ ꓠꓬ ꓮ ꓡꓲ ꓗꓪ ꓛꓲ ꓟꓲ ꓟꓳꓻ ꓞꓹ ꓜꓲ ꓠꓴ ꓬꓰ ꓟ ꓟꓬꓱꓽ ꓥ ꓕꓲ ꓑꓳꓸ ꓥꓪ ꓤ ꓠꓱ ꓕꓲ ꓟ ꓠꓬ ꓪꓴ-ꓢ ꓐꓱ ꓶ ꓒꓬꓱꓼ ꓡ ꓠ ꓗꓹ ꓐꓯ ꓟ ꓮ ꓕꓯ ꓟꓲ ꓟꓳꓻ ꓞꓹ ꓜꓲ ꓔꓳꓹ ꓟꓲ ꓗꓴꓷꓼ ꓕꓽ ꓐꓯ ꓟ ꓪꓴ-ꓢ ꓐꓱ ꓶ ꓟꓽ ꓥ ꓡꓳ ꓟ ꓠꓽ ꓮ ꓟ ꓙꓱꓽ ꓘꓶꓽ ꓥ ꓡꓯ꓿ ꓮ ꓠꓽ ꓠꓴ ꓕꓲ ꓫꓵꓽ ꓬꓲ ꓫꓵꓽ ꓬꓲ ꓙꓲ ꓐꓯ ꓟ ꓓꓵꓽ ꓙꓽ ꓚꓱꓹ ꓕꓲ ꓧꓳꓽ ꓟ ꓠꓬ ꓡꓰ ꓥ ꓪꓴ-ꓢ ꓐꓱ ꓶ ꓟꓽ ꓒꓵꓽ ꓡꓳ ꓫꓵꓽ꓿ ꓪꓴ-ꓢ ꓐꓱ ꓶ ꓥ ꓞꓹ ꓞꓲ ꓟꓬ ꓕꓽ ꓞꓲ ꓞꓲ ꓐꓯ ꓠꓬ do not lose the sight of your purpose. ꓥꓳ ꓠꓴ ꓔꓶ ꓙꓱꓽ ꓗꓷ ꓔ ꓖꓳ ꓟ ꓔꓯ ꓕꓽ ꓞꓲ ꓮ ꓕꓯ ꓟꓲ ꓕꓽ ꓑꓲꓹ ꓶ ꓜꓲ ꓛꓲ ꓤ ꓥꓳ ꓟ ꓠꓬ ꓕꓲ ꓚꓵꓹ ꓔ ꓐꓯ ꓥꓪ ꓕꓽ ꓑꓲꓹ ꓶ ꓜꓲ ꓕꓽ ꓞꓷꓹ ꓶ ꓜꓲ ꓕꓽ ꓡꓯꓼ ꓡꓰ ꓪ ꓕꓽ ꓗꓷ ꓡꓰ ꓜꓲ ꓮ ꓕꓯ ꓟꓲ ꓣꓳ ꓗꓷ ꓔ ꓠꓴ ꓮꓸ ꓫꓵ ꓙꓬ ꓥ ꓟꓲ ꓖꓳ ꓟ ꓔꓯ ꓓꓵꓽ ꓙ ꓧꓪ ꓛꓲ ꓮ ꓡꓲ ꓫꓵꓽ ꓔꓳꓹ ꓜꓳꓽ ꓟ ꓟꓲ ꓖꓳ ꓡꓯ ꓓꓵꓽ ꓙ ꓧꓪ ꓛꓲ ꓕꓳ ꓥꓳ ꓓꓽ ꓟ ꓙꓱꓽ ꓡ ꓟꓲ ꓖꓳ ꓟ ꓡꓯ ꓓꓵꓽ ꓙ ꓧꓪ ꓛꓲ ꓗꓹ ꓛꓲ ꓟ ꓔꓳꓹ ꓜꓳꓽ ꓟꓲ ꓖꓳ ꓡꓯ ꓟꓴ ꓗꓪ ꓐꓹ ꓕꓯ ꓟꓲ ꓟꓶ ꓦ ꓔꓯ ꓟꓲ ꓮ ꓕꓯ ꓟꓲ ꓖꓳ ꓟ ꓔꓯ ꓓꓵꓽ ꓙ ꓧꓪ ꓛꓲ ꓠꓹ ꓟ ꓐꓱ ꓶ ꓘꓶꓻ ꓣꓳ ꓛꓲ ꓬꓳ ꓮ ꓟ ꓬꓰ-ꓢꓴ ꓐꓴ ꓪꓴꓸ ꓗꓸ ꓠꓯꓸ ꓠꓬ ꓫꓵꓽ ꓥ ꓐꓯ ꓠꓬ ꓔꓶ ꓙꓲꓽ ꓐꓱ ꓶ ꓮ ꓕꓯ ꓟꓲ ꓪꓽ ꓘꓴ ꓠꓬ ꓢꓴ ꓔꓯ ꓛꓲ ꓡꓰ ꓬꓲ ꓟ ꓟ ꓟꓸ ꓖꓶ ꓡ ꓐꓯ ꓟ ꓪꓽ ꓘꓴ ꓐꓯ ꓟ ꓠꓬꓲꓸ ꓟꓲ ꓮ ꓟ ꓕꓲ ꓣꓳ ꓡꓰ ꓠꓲꓹ ꓔꓯ ꓶꓼ ꓓꓰꓽ ꓪꓽ ꓘꓴ ꓖꓶˍ ꓟ ꓮꓽ ꓘꓶꓸ ꓬꓰ ꓛꓲ ꓮ ꓟ ꓕꓲ ꓣꓳ ꓟꓬ ꓐꓲ ꓓꓳˍ ꓟ ꓗꓪ ꓐꓰ ꓟꓸ ꓤ ꓠꓱ ꓐꓱ ꓶ ꓮꓽ ꓘꓶꓸ ꓢꓯꓼ ꓙꓳ ꓡꓰˍ ꓡꓳ ꓐꓯ ꓠꓲꓹ ꓫꓵˍ ꓟ ꓠꓬ ꓮ-ꓩꓯꓸ-ꓕꓲ ꓤ ꓠꓱ ꓐꓱ ꓤꓲꓽ ꓗꓪ ꓖꓳ ꓡꓱ ꓠꓬ ꓫꓵꓽ ꓥ ꓐꓯ ꓠꓬ ꓪꓽ ꓘꓴˍ ꓟ ꓕꓱ ꓟ ꓔꓯ ꓟꓳꓸ ꓮꓽ ꓘꓶꓸ ꓐꓯ ꓠꓲꓹ ꓫꓵ ꓣꓳ ꓡꓲ ꓞꓲ ꓐꓴ ꓦ ꓡꓱ ꓢꓴ ꓐꓴ ꓕꓲ ꓐꓱ ꓠꓬ ꓦꓲ ꓘꓴꓽ ꓪꓽ ꓘꓴ ꓜꓲꓽ ꓓꓴ ꓡꓯꓸ ꓬꓰ ꓟꓽ ꓗꓴꓸ ꓥ꓿ ꓟꓽ ꓬꓲ ꓔꓯ ꓢꓲ ꓟꓽ ꓙꓳ ꓠꓽ ꓐꓯ꓿ Family worship every night or every morning. Father, mother, and the children gather together for a short time to pray, to read the Bible, or what? To say witnesses. ꓦꓲ ꓘꓴ ꓡ ꓞꓳ ꓖꓳ ꓡꓱ ꓬꓰ ꓗꓴˍ꓿ ꓟꓸ ꓒ ꓟꓬꓱꓽ ꓞꓹ ꓠꓬ ꓬꓰ ꓠꓯꓹ ꓟ ꓬꓲ ꓙꓲ ꓟꓽ ꓙꓳ ꓟ꓿ ꓮ ꓕꓲ ꓗꓷ ꓡꓰ ꓟꓽ ꓥ꓿ ꓖꓳ ꓡꓱ ꓗꓷ ꓡꓰ ꓗꓪ ꓫꓵ꓿ ꓚꓲ ꓛꓲ ꓛꓲ ꓡꓲ ꓢꓴ ꓔꓯ ꓕꓲ ꓟ ꓟꓸ ꓶ ꓕꓯ ꓗꓪ ꓡꓳ ꓟꓲ ꓟꓯꓼ ꓔꓬ ꓕꓯ ꓦꓲ ꓘꓴ ꓪ ꓠꓬꓲ ꓠꓬꓲ ꓕꓲ ꓡꓰ ꓠꓱꓸ ꓐꓯ ꓡ ꓞꓳ ꓟꓽ ꓚꓬ ꓚꓬ ꓦꓲ ꓢꓲ ꓒꓽ ꓦꓲ ꓢꓲ ꓟ ꓤ ꓫꓵꓸ ꓤ ꓠꓱ ꓡꓰ ꓕꓲ ꓜꓲꓼ ꓠꓬꓲ ꓪꓽ ꓘꓴ ꓜꓲ ꓓꓴ ꓬꓰ ꓟ ꓢꓸ ꓔꓪ ꓙꓳ꓿ ꓦꓲ ꓪꓽ ꓘꓴˍ ꓟ ꓦꓲ ꓢꓲ ꓒꓽ ꓦꓲ ꓢꓲ ꓟ ꓠꓬꓲ ꓡꓰ ꓠꓬꓲ ꓣꓳ ꓕꓲ ꓡꓰ ꓐꓰ ꓔꓯ ꓠꓬꓲ ꓪꓽ ꓘꓴˍ ꓔꓯ ꓢꓸ ꓔꓪ ꓙꓳ꓿ ꓗꓳ ꓪꓽ ꓘꓴ ꓦꓲ ꓗꓪ ꓡꓰ ꓮꓽ ꓙꓵ ꓟ ꓟꓲ ꓕꓯ ꓢꓴ ꓪ ꓡꓰ ꓪꓽ ꓘꓴ ꓠꓬꓲ ꓡꓳ ꓙꓳ ꓕꓲ ꓠꓬꓲ ꓦꓲ ꓢꓲ ꓒꓽ ꓦꓲ ꓢꓲ ꓟ ꓒꓲ ꓟꓬ ꓡꓳꓸ ꓡ ꓘꓴ ꓪꓽ ꓘꓴ ꓐꓯ ꓠꓬ ꓥꓪ ꓠꓴ ꓕꓲ ꓞꓲꓼ ꓟ ꓬꓲ ꓠꓬꓲ ꓢꓸ ꓔꓪ ꓙꓳ꓿ ꓟꓽ ꓓꓵꓽ ꓙꓽ ꓟꓶˍ ꓠꓴ ꓐꓯ꓿ ꓟꓽ ꓓꓵꓽ ꓙꓽ ꓟꓶˍ꓿ ꓓꓵꓽ ꓙꓽ ꓟꓶ ꓓꓴ ꓡꓯ ꓪꓴ-ꓢ ꓔꓯ ꓶꓼ ꓓꓰꓽ ꓪꓽ ꓘꓴˍ ꓟ ꓫꓵꓽ ꓢꓸ ꓔꓪ ꓠꓴ꓿ ꓦꓲ ꓢꓲ ꓒꓽ ꓦꓲ ꓢꓲ ꓟ ꓟꓳꓻ ꓐꓯ ꓠꓬ ꓠꓱꓸ ꓐꓯꓼ ꓟꓽ ꓬꓰ ꓖꓳ ꓕꓲ ꓫꓵꓽ ꓡꓰ ꓬꓰ ꓟꓽ ꓫꓵ ꓟꓽ ꓥ ꓡꓯ꓿ ꓕꓲ ꓡꓰ ꓐꓰ ꓪꓽ ꓘꓴ ꓟꓴꓽ ꓖꓪ ꓖꓪ ꓓꓳꓹ ꓟꓴ ꓟꓴꓽ ꓖꓪ ꓖꓪ ꓮꓸ ꓢꓸ ꓔꓪ ꓙꓳ꓿ ꓖꓳ ꓡꓱ ꓠꓬꓲ ꓣꓳ ꓮꓽ ꓙꓵ ꓢꓴ ꓮꓽ ꓧꓪꓸ ꓛꓲ ꓡ ꓠꓹ ꓟ ꓐꓱ ꓟꓸ ꓟ ꓕꓲ ꓣꓳ ꓶꓻ ꓠꓬ ꓖꓳ ꓟ ꓥ꓿ ꓮꓽ ꓐ ꓠꓬ ꓟꓬꓱꓽ ꓟꓬꓽ ꓠꓬꓲ ꓣꓳ ꓬꓲꓻ ꓙꓲ ꓓꓻ ꓓꓳ ꓓꓳ ꓬꓲ ꓖꓳ ꓡꓱ ꓥ ꓟꓲ ꓟꓸ ꓟ ꓕꓲ ꓣꓳ ꓟ ꓠꓬ ꓮꓽ ꓘꓶꓸ ꓣꓳ ꓚꓬꓹ ꓥꓪ ꓠꓴꓽ ꓦꓲ ꓘꓴ ꓥꓪ ꓤꓲ ꓖꓳ ꓥꓪ ꓠꓬ ꓥꓪ ꓟꓸ ꓟ ꓐꓰ ꓥꓪ ꓒꓳꓹ ꓥꓪ ꓐꓽ ꓠꓬ ꓟꓸ ꓟꓲ ꓚ ꓚꓳ ꓕꓲ ꓘꓹ ꓕꓲ ꓘꓹ ꓕꓲ ꓘꓹ ꓘꓶꓽ ꓫꓵ ꓑꓶ ꓦꓲ ꓪꓽ ꓘꓶꓸ ꓟꓽ ꓔꓬ꓿ ꓗꓸ ꓠꓯꓸ ꓞꓲ ꓪꓽ ꓤ ꓠꓬꓲ ꓡꓯꓸ ꓘꓳꓽ ꓢꓴ ꓟꓬ ꓟꓽ ꓥ꓿ ꓮ ꓟ ꓠꓬ ꓒꓴ ꓫꓵ ꓧꓪ ꓢꓴ ꓮꓽ ꓐꓽ ꓔꓯ ꓕꓽ ꓐꓯ ꓤ ꓟꓽ ꓤ ꓡꓰ ꓒꓴ ꓫꓵ ꓮꓽ ꓘꓶꓸ ꓧꓪ ꓥꓳ ꓡꓯ꓿ ꓖꓳ ꓡꓱ ꓥ ꓟꓲ ꓦꓲ ꓘꓴꓽ ꓔꓯ ꓕꓲ ꓡꓰ ꓤ ꓠꓬꓲ ꓤ ꓔꓯ ꓧꓳꓽ ꓡꓳ ꓗꓳꓸ ꓔꓴ ꓟ ꓠꓬ ꓠꓴ ꓮꓽ ꓟ ꓡꓰ ꓐꓯ ꓘꓶ ꓮ ꓟ ꓐꓴ ꓪ ꓜꓲ ꓬꓰ ꓡꓳ꓿ ꓥ ꓟ ꓥ ꓡ꓿ ꓮ ꓟ ꓐꓴ ꓶꓻ ꓥ ꓕꓲ ꓖꓳ ꓠꓬ ꓪꓽ ꓘꓴˍ ꓟ ꓟꓲ family worship time ꓕꓲ ꓟ ꓣꓳ ꓟ ꓙꓳ ꓟ ꓔ ꓣꓳ ꓠꓽ ꓔ ꓐꓯ ꓦꓲ ꓘꓴ ꓠꓯꓸ ꓗꓪ family worship time ꓕꓲ ꓟ ꓕꓲ ꓟ ꓘꓶꓽ ꓕꓲ ꓟ ꓘꓶꓽ ꓙꓳ ꓠ ꓗꓹ ꓥꓪ ꓠꓴ ꓮ ꓐ ꓮ ꓘꓶꓸ ꓪꓴꓽ ꓧꓶˍ ꓟꓲ ꓟꓬꓱꓽ ꓬꓲꓼ ꓠꓬ ꓘꓶꓸ ꓪꓴꓽ ꓘꓹ ꓟꓲ ꓟꓽ ꓬꓲꓼ ꓔ ꓧꓶꓸ ꓕꓯ ꓤ ꓠꓱ ꓐꓳ ꓡꓱ ꓪꓽ ꓘꓴ ꓡꓯ ꓐꓯ ꓠꓬꓲ ꓖꓶ ꓥꓳ ꓠꓴ ꓟꓽ ꓘꓴ ꓜꓲ ꓬꓲ ꓬꓲ ꓟꓲ ꓔꓴ ꓘꓴ ꓕꓯ ꓟꓲ ꓘꓳ ꓮꓽ ꓙꓵ ꓢꓲ ꓡꓯ ꓕꓲ ꓘꓴ ꓖꓶ ꓮ ꓟꓶ ꓓꓯ ꓥꓳ ꓠꓴ ꓠꓬ ꓡꓰ ꓬꓰ ꓐꓯ ꓠꓬ family worship ꓤ ꓠꓱ ꓐꓳ ꓮꓽ ꓙꓵ ꓜꓲ ꓡꓳ ꓐꓯ ꓕꓲ ꓠꓬ ꓪꓽ ꓘꓴ ꓕꓲ ꓣꓳ ꓗꓸ ꓠꓯꓸ ꓕꓲ ꓣꓳ ꓠꓬꓲ ꓟꓽ ꓘꓶꓽ ꓕꓲ ꓣꓳ ꓟꓽ ꓘꓴ ꓢꓯꓸ ꓠꓯꓼ ꓢꓯꓸ ꓣꓳ ꓟꓽ ꓘꓶꓽ ꓗꓴ ꓕꓲ ꓣꓳ ꓟꓽ ꓕꓱ ꓐꓯ ꓮ ꓡꓲ ꓚꓬ ꓕꓲ ꓡꓰ ꓪꓽ ꓘꓴ ꓡꓰ ꓐꓯ ꓠꓬ ꓖꓳ ꓟ ꓠꓬ ꓮꓸ ꓫꓵ ꓥ ꓐꓯ ꓠꓬ ꓣꓳ ꓦꓲ ꓘꓴꓽ ꓣꓳ ꓔꓶ ꓙꓱꓼ ꓐꓱ ꓶ ꓤ ꓫꓵꓸ ꓤ ꓠꓱ ꓐꓴ ꓕꓲ ꓤꓶꓻ ꓡꓱꓸꓼ ꓗꓪ ꓣꓳ ꓔꓶ ꓙꓱꓼ ꓥ ꓟ ꓖꓳ ꓟ ꓔꓯ ꓒꓬꓱꓼ ꓡ ꓝꓲ ꓠꓹ ꓟ ꓐꓱ ꓶ ꓮ ꓕꓯ ꓟꓲ ꓣꓳ ꓪꓽ ꓘꓴ ꓠꓹ ꓟ ꓮꓽ ꓘꓶꓸ ꓣꓳ ꓚꓬ ꓖꓳ ꓡꓱ ꓠꓬꓲ ꓠꓬꓲ ꓟꓲ ꓟꓹ ꓟ ꓐꓴ ꓦꓬꓼ ꓠꓬꓲ ꓗꓪ ꓮꓽ ꓘꓶꓸ ꓫꓬꓼ ꓖꓶ ꓠꓲꓹ ꓫꓵˍ ꓟ ꓠꓬ ꓮꓸ ꓫꓵ ꓥ ꓐꓯ ꓦ ꓠꓽ ꓔꓯ ꓡꓳꓸ ꓢꓲ ꓠꓬꓲ ꓤ ꓘꓶꓸ ꓗꓪ ꓟꓽ ꓓꓵꓽ ꓡ ꓧꓶꓸ ꓔꓯ ꓡꓰ ꓔꓶ ꓙꓱꓼ ꓗꓷ ꓢꓲ ꓠꓬꓲ ꓤ ꓫꓵꓸ ꓤ ꓠꓱ ꓐꓱ ꓶ ꓪꓽ ꓘꓴ ꓠ ꓗꓹ ꓟꓬ ꓐꓲ ꓓꓴ ꓪꓽ ꓛꓲ ꓘꓴ ꓠ ꓗꓹ ꓕꓱ ꓟ ꓣꓳ ꓮ ꓟ ꓫꓵꓽ ꓐꓴ ꓐꓱ ꓶ ꓡꓯꓼ ꓫꓴ ꓬꓲ ꓓꓽ ꓟ ꓕꓲ ꓟ ꓥꓳ꓿ ꓖꓳ ꓠꓬ ꓮ ꓟꓶ ꓣꓳ ꓮꓽ ꓙꓵ ꓢꓴ ꓔꓴ ꓢꓲ ꓠꓬꓲ ꓪꓴ-ꓢ ꓣꓱꓽ ꓛꓰ ꓣꓳ ꓔꓯ ꓖꓶ ꓢꓲ ꓦꓲ ꓘꓴ ꓠꓲꓹ ꓒꓴ ꓗꓹ ꓛꓲ ꓟ ꓕꓱ ꓟ ꓪ ꓟꓴ ꓓꓴ ꓟꓴ ꓖꓪ ꓗꓸ ꓠꓯꓸ ꓶ ꓥꓳ ꓙꓱ ꓠꓬ ꓠꓽ ꓗꓸ ꓥꓳ꓿